สวัสดีครับ ꓧꓪ ꓧꓪ꓿ ꓧꓪ ꓧꓪ꓿ မင်္ဂလာပါ 你好 你好 欢迎 欢迎，大家好 Welcome Microphone Microphone. Well, we're gathered together ꓗꓹ ꓠꓬꓲ ꓠꓬꓲ ꓣꓳ ꓙꓲ-ꓢꓴ ꓕꓲ ꓡꓬ ꓜꓲ ꓡ ꓪ꓿ in the presence of God and friends and family. ꓛꓳ ꓒꓯꓹ ꓞꓳ ꓤ ꓮ ꓬꓲ ꓠꓬꓲ ꓤ ꓓꓶ ꓓꓶ ꓪꓴ-ꓢ ꓟꓲ ꓙꓬ ꓗꓪ ꓕꓲ ꓡꓰ ꓜꓲ ꓛꓲ ꓡ ꓪ꓿ To unite Poram and Nunisa in holy marriage. ꓒꓳ-ꓣ ꓐꓰ ꓠꓲ-ꓠꓲ-ꓢ ꓥ ꓪꓴ-ꓢ ꓟꓲ ꓙꓬ ꓗꓪ ꓢꓲ ꓫꓬ ꓟ ꓚꓱ ꓒꓯꓹ ꓗꓪ꓿ Now, God says in the Holy Scriptures in Mark 10, verse 6 to 9. ꓕꓱ ꓗꓪ ꓪꓴ-ꓢ ꓢꓲ ꓫꓬ ꓕꓳ ꓗꓪ ꓟ-ꓘꓳ ꓕꓳ ꓶ 10 ꓕꓱ 6 ꓝꓲ ꓗꓪ ꓐꓰ 9 ꓝꓲ ꓗꓪ ꓕꓱ ꓡꓱ ꓙꓳ ꓡꓳ꓿ ꓬꓲ ꓩꓴ ꓡ ꓥꓳ ꓟ ꓖꓳ ꓡꓱ ꓥ ꓟꓲ ꓟꓵꓽ ꓚꓰꓼ ꓟꓲ ꓚꓰꓼ ꓕꓯ ꓡꓰ ꓪꓴ-ꓢ ꓡꓰ ꓛꓳ ꓑ ꓤ ꓐꓰ ꓤ ꓟꓶ ꓤ ꓚꓰꓼ ꓔ ꓡꓳ꓿ ꓕꓱ ꓟ ꓪꓴꓸ ꓠꓬꓲ ꓛꓳ ꓑ ꓤ ꓠꓬ ꓬꓲ ꓐꓹ ꓐ ꓟꓹ ꓟ ꓐꓰ ꓧꓹ ꓗꓷ ꓢꓲ ꓬꓲ ꓤ ꓟꓶ ꓔꓯ ꓚꓱꓼ ꓡꓰ ꓥꓳ꓿ ꓖꓳ ꓡꓱ ꓢꓲ ꓬꓲ ꓪꓽ ꓠꓬꓲꓽ ꓟ ꓠꓬ ꓕꓲ ꓧꓪꓽ ꓡꓰ ꓒꓬꓱꓽ ꓬꓰ ꓥꓳ꓿ ꓬꓲ ꓪꓽ ꓠꓽ ꓝꓮꓲ ꓠꓬꓲꓽ ꓣꓳ ꓟꓽ ꓥ꓾ ꓕꓲ ꓧꓪꓽ ꓡꓰ ꓥ ꓡꓳ꓿ ꓖꓳ ꓡꓱ ꓠꓬꓲ ꓪꓴ-ꓢ ꓡꓰ ꓚꓱꓺ ꓔ ꓟ ꓠꓬ ꓞꓳ ꓤ ꓡꓰ ꓕꓽ ꓧꓹ ꓝꓲ꓾ ꓕꓽ ꓧꓹ ꓗꓷ ꓝꓲ ꓐꓯ ꓖꓶ ꓡꓳ꓿ At the beginning of creation, God made man and a man and a woman to come together, to be united and become one flesh. ꓬꓲ ꓚꓰꓹ ꓪꓴꓸ ꓕꓯ ꓡꓰ ꓪꓴ-ꓢ ꓠꓬ ꓞꓳ ꓑ ꓤ ꓤ ꓟꓶ ꓤ ꓔꓯ ꓚꓰꓼ ꓢꓲ ꓧꓳꓽ ꓔꓯꓹ ꓡ ꓢꓲ ꓚꓱꓺ ꓔ ꓡꓳ꓿ ꓠꓬꓲꓽ ꓣꓳ ꓟ ꓕꓲ ꓧꓪꓽ ꓒꓬꓱꓼ ꓡ ꓝꓲ ꓡꓳ꓿ What God has created is good. ꓪꓴ-ꓢ ꓡꓰ ꓚꓰꓼ ꓔ ꓟ ꓠꓬ ꓮꓽ ꓘꓶꓸ ꓙꓲˍ ꓡꓳ꓾ ꓙꓲˍ ꓡꓳ꓿ Marriage is a blessing in His creation. ꓖꓳ ꓕꓯ ꓪꓴ-ꓢ ꓟꓲꓽ ꓙꓬ ꓗꓪ ꓪꓴ-ꓢ ꓚꓱꓺ ꓖꓶˍ ꓟ ꓠꓬ ꓮꓸ ꓓꓲꓽ ꓙꓲˍ ꓟ ꓥ ꓡꓳ꓿ ꓶꓼ ꓤ ꓫꓱꓹ ꓤ ꓓꓽ ꓟ ꓥ ꓡꓳ꓿ Now today, ꓠꓬꓲꓸ ꓠꓬꓲ God is bringing Poram and Nunisa together to receive this gift of marriage. ꓖꓼ ꓕꓯ ꓠꓬꓲꓸ ꓠꓬꓲ ꓕꓱ ꓕꓲ ꓠꓬꓲ ꓗꓪ ꓥ ꓟꓲ ꓒꓳꓹ ꓣ ꓐꓰ ꓠꓵ ꓠꓵ ꓢ ꓬꓲ ꓪꓽ ꓠꓬꓲꓽ ꓫꓵꓸ ꓔꓯ ꓪꓴ-ꓢ ꓡꓰ ꓧꓳꓽ ꓔꓯ ꓡ ꓢꓲ ꓚꓱꓺ ꓶ ꓢꓲ ꓪꓴ-ꓢ ꓟꓲꓽ ꓙꓬ ꓗꓪ ꓮꓸ ꓓꓲꓽ ꓒꓵꓽ ꓟ ꓡꓯꓼ ꓫꓴ ꓓꓽ ꓟ ꓕꓱ ꓟ ꓖꓶˍ ꓡꓳ꓿ This is a blessing for them from God. ꓕꓱ ꓟ ꓠꓬ ꓬꓲ ꓪꓽ ꓐꓱ ꓶ ꓪꓴ-ꓢ ꓗꓪ ꓐꓰ ꓖꓶ ꓡ ꓟ ꓡꓯꓼ ꓫꓴ ꓓꓽ ꓟ꓿ Therefore, let's begin by asking for God's blessing on this marriage. ꓖꓳ ꓟ ꓑꓳꓸ ꓓꓴ ꓪꓴ-ꓢ ꓡꓰ ꓚꓱꓺ ꓔ ꓟ ꓕꓱ ꓟ ꓗꓪ ꓪꓴ-ꓢ ꓗꓪ ꓐꓰ ꓡꓯꓼ ꓫꓴ ꓕꓱ ꓟ ꓣꓳ ꓪꓴꓸ ꓔꓴ ꓠꓹ ꓟ ꓓꓰꓽ ꓓꓴ ꓬꓰ ꓡꓯ꓿ So let's pray. ꓪꓽ ꓘꓴ ꓡꓯ꓿ Heavenly Father, we come together to celebrate your gift of love. ꓟꓴꓽ ꓗꓪ ꓕꓯꓽ ꓢꓲ ꓗꓪ ꓔꓬ ꓟ ꓐꓹ ꓐ ꓪꓴ-ꓢ ꓥꓪ ꓠꓴ ꓮꓽ ꓙꓵ ꓢꓴ ꓜꓲꓼ ꓡꓯꓽ ꓘꓳ ꓢꓲ ꓠꓴ ꓗꓪ ꓐꓰ ꓶꓼ ꓤ ꓫꓴꓹ ꓤ ꓓꓽ ꓟ ꓓꓰꓽ ꓡ ꓡꓳ꓿ Your love is present among us. ꓐꓹ ꓐ ꓪꓴ-ꓢ ꓠꓴ ꓠꓵ ꓠꓲꓹ ꓠꓬ ꓥꓪ ꓠꓴ ꓗꓳ ꓡꓳ ꓗꓪ ꓙꓳ ꓔꓬ ꓡꓳ꓿ We rejoice that these two people have chosen to faithfully love one another throughout their life. ꓐꓹ ꓐ ꓪꓴ-ꓢ ꓥꓪ ꓠꓴ ꓠꓬ ꓬꓲ ꓪꓽ ꓐꓰ ꓗꓹ ꓛꓲ ꓢꓲ ꓟꓶ ꓬꓲ ꓪꓽ ꓠꓬꓲꓽ ꓫꓵꓸ ꓡꓰ ꓢꓲ ꓣꓴ ꓢꓲ ꓠꓴ ꓟꓲꓽ ꓙꓬ ꓗꓪ ꓙꓲ ꓙꓳˍ ꓟ ꓢꓲꓽ ꓫꓬ ꓟ ꓡꓯꓼ ꓒꓯꓹ ꓝꓸ ꓟ ꓚꓱꓺˍ ꓟ ꓗꓪ ꓕꓱ ꓡꓰ ꓘꓴ ꓣꓴ ꓡꓯꓽ ꓘꓳˍ ꓟ ꓑꓳꓸ ꓓꓴ ꓗꓹ ꓛꓲˍ ꓡꓳ꓿ And just as they have love in their hearts for one another, renew in our hearts an affectionate and loving spirit. ꓬꓲ ꓪꓽ ꓠꓬꓲꓽ ꓫꓵꓸ ꓠꓲꓹ ꓟ ꓘꓴ ꓠꓯꓸꓼ ꓗꓪ ꓠꓵ ꓠꓲꓹ ꓐꓲ ꓞꓹ ꓟ ꓡꓰ ꓐꓰ ꓥꓪ ꓠꓴ ꓠꓯꓸꓼ ꓗꓪ ꓥ ꓟꓲ ꓠꓵ ꓠꓲꓹ ꓕꓱ ꓟ ꓬꓲ ꓫꓵꓽ ꓬꓲ ꓫꓵꓽ ꓓꓳ ꓡ ꓠꓹ ꓟ ꓠꓴ ꓬꓲꓻ ꓙꓳ ꓖꓶ ꓡꓯ꓿ Lord, strengthen our hearts with your love. ꓪꓴ-ꓢꓺꓳ, ꓠꓴ ꓥꓪ ꓠꓴ ꓠꓲꓹ ꓟ ꓗꓪ ꓢꓯꓼ ꓖꓶ ꓢꓲ ꓠꓴ ꓠꓵ ꓠꓲꓹ ꓡꓰ ꓐꓰ ꓥꓪ ꓠꓴ ꓠꓯꓸꓼ ꓗꓪ ꓣꓵꓻ ꓔꓬ ꓝꓲ꓿ We want to care for others with that same love. ꓠꓵ ꓠꓲꓹ ꓖꓳ ꓟ ꓡꓰ ꓐꓹ ꓐ ꓪꓴ-ꓢꓺꓳ, ꓕꓲ ꓣꓳ ꓕꓲ ꓣꓳ ꓕꓲ ꓣꓳ ꓡꓰ ꓟꓽ ꓞꓲ ꓠꓱꓸ ꓐꓯꓼ ꓢꓴ ꓔꓯ ꓥ ꓟꓲ ꓠꓵ ꓠꓲꓹ ꓖꓳ ꓟ ꓗꓪ ꓐꓰ ꓟꓳꓸ ꓖꓶ ꓐ ꓡ ꓝꓲ꓿ Yeah. And Lord, as we celebrate the love and commitment of Poram and Nunisa, Lord, give us a new joy in the relationships we cherish. ꓐꓹ ꓐ ꓪꓴ-ꓢ ꓠꓬꓲꓸ ꓠꓬꓲ ꓒꓳ-ꓣ ꓐꓰ ꓠꓵ ꓠꓲꓹ ꓢ ꓬꓲ ꓪꓽ ꓠꓬꓲꓽ ꓫꓵꓸ ꓠꓵꓻ ꓠꓲꓹ ꓑꓶꓸ ꓓꓴ ꓚꓱꓺ ꓒꓯꓼ ꓕꓱ ꓟ ꓗꓪ ꓥꓪ ꓠꓴꓽ ꓔ ꓪ ꓗꓹ ꓛꓲ ꓪ ꓟ ꓡꓰ ꓟꓽ ꓞꓲ ꓥꓪ ꓠꓴꓽ ꓥ ꓟꓲ ꓕꓱ ꓟ ꓠꓵꓻ ꓠꓲꓹ ꓙꓳ ꓢꓲ ꓥꓪ ꓠꓴꓽ ꓛꓳ ꓙꓳ ꓪ ꓝꓲ꓿ In your loving arms we pray. Amen. ꓐꓹ ꓐ ꓪꓴ-ꓢ ꓠꓴ ꓠꓵꓻ ꓠꓲꓹ ꓡꓯꓼ ꓖꓳ ꓗꓪ ꓐꓰ ꓠꓴ ꓟꓬꓱ ꓗꓪ ꓐꓰ ꓕꓱ ꓡꓱ ꓪꓽ ꓘꓴˍ ꓡꓳ꓿ ꓕꓱ ꓡꓱ ꓒꓵꓽ ꓡ ꓝꓲ꓿ Now, Poram and Nunisa, ꓒꓳ-ꓣ ꓐꓰ ꓠꓴ ꓠꓲꓹ ꓢ꓾ your commitment to marry one another is a serious decision. ꓠꓴ ꓪꓽ ꓠꓬꓲꓽ ꓫꓵꓸ ꓓꓵꓽ ꓙꓽ ꓞꓷꓹ ꓗꓷ ꓔ ꓟ ꓠꓬꓲꓽ ꓫꓵꓸ ꓤ ꓞꓳ ꓕꓱ ꓡꓱ ꓚꓱꓺ ꓠꓹ ꓟ ꓡꓯꓼ ꓒꓯꓹ ꓝꓸ ꓟ ꓓꓵꓽ ꓙꓽ ꓞꓷꓹ ꓟ ꓮꓸ ꓔꓲ ꓒꓵꓽˍ ꓟ ꓓꓵꓽ ꓙꓽ ꓛꓰꓹ ꓔ ꓟ ꓥ ꓪ꓿ You are about to declare to God your vows to one another. ꓠꓴ ꓪꓽ ꓠꓬꓲꓽ ꓫꓵꓸ ꓠꓬ ꓪꓴ-ꓢ ꓟꓲꓽ ꓙꓬ ꓗꓪ ꓪꓵꓽ ꓔ ꓟ ꓥ ꓪ꓿ You have carefully thought about your vows. ꓠꓴ ꓪꓽ ꓠꓬꓲꓽ ꓫꓵꓸ ꓠꓬ ꓕꓱ ꓟ ꓔꓯ ꓟꓳꓸ ꓮꓸ ꓚꓵꓸ ꓐꓰ ꓓꓵꓽ ꓙꓽ ꓢꓲ ꓠꓲ ꓓꓵꓽ ꓙꓽ ꓞꓷꓹ ꓔ ꓟ ꓪꓵꓽ ꓞꓰꓹ ꓔ ꓟ ꓥ ꓪ꓿ You are committing yourselves only to one another. ꓖꓼ ꓓꓯ ꓠꓴ ꓪꓽ ꓠꓬꓲꓽ ꓫꓵꓸ ꓓꓵꓽ ꓙꓽ ꓔ ꓟ ꓠꓬ ꓠꓱꓸ ꓐꓯ ꓞꓳ ꓔꓯ ꓟꓽ ꓥ꓿ ꓠꓴ ꓪꓽ ꓠꓬꓲꓽ ꓫꓵꓸ ꓛꓳꓽ ꓓꓰ ꓥ ꓕꓲ ꓣꓳ ꓛꓳꓽ ꓕꓲ ꓣꓳ ꓡꓯꓼ ꓙꓱ ꓧꓳ ꓔ ꓡꓳ ꓐꓯˍ ꓟ ꓓꓵꓽ ꓙꓽ ꓞꓷꓹ ꓔ ꓟ ꓥ ꓪ꓿ For the rest of your life. ꓕꓲ ꓤꓶꓸ ꓐꓱ ꓶ꓿ This marriage covenant is sacred, holy. ꓕꓱ ꓗꓪ ꓡꓯꓼ ꓒꓯꓹ ꓝꓲˍ ꓟ ꓗꓪ ꓘꓶꓽ ꓫꓵꓽ ꓕꓱ ꓟ ꓠꓬ ꓢꓲꓽ ꓫꓬˍ ꓟ ꓐꓰ ꓮꓸ ꓓꓲꓽ ꓒꓵꓽˍ ꓟ ꓥ ꓪ꓿ It is the most significant covenant in human relations. ꓕꓱ ꓟ ꓟꓲ ꓠꓯ ꓡ ꓞꓳ ꓗꓳ ꓡꓳ ꓗꓪ ꓟꓽ ꓓ ꓒꓵꓽ ꓡꓳꓹ ꓬꓰˍ ꓟ ꓘꓶꓽ ꓫꓵꓽ ꓥ ꓪ꓿ You are to become one family. ꓮ ꓟꓶ ꓠꓬ ꓠꓴ ꓪꓽ ꓠꓬꓲꓽ ꓫꓵꓸ ꓠꓬ ꓕꓲ ꓦꓲ ꓡ ꓞꓳ ꓒꓬꓱꓼ ꓡ ꓪ꓿ Now, each of you has a duty to each other. ꓖꓳ ꓑꓳꓸ ꓓꓴ ꓠꓴ ꓪꓽ ꓠꓬꓲꓽ ꓫꓵꓸ ꓕꓲ ꓣꓳ ꓛꓳꓽ ꓕꓲ ꓣꓳ ꓶꓻ ꓟꓯꓻ ꓓꓴ ꓙꓳˍ ꓡꓳ꓿ To be considerate and patient. ꓠꓲꓹ ꓟ ꓫꓵꓻ ꓠꓹ ꓟ ꓜꓲꓽ ꓠꓹ ꓟ꓿ Kind, faithful. ꓫꓱꓸ ꓤˍ ꓟ ꓠꓲꓹ ꓔꓱꓹ ꓠꓲꓹ ꓓꓰˍ ꓟ꓿ And affectionate. ꓠꓲꓹ ꓙꓽ ꓡꓯꓽ ꓘꓳˍ ꓟ꓿ It's your duty to find joy in one another. ꓕꓲ ꓣꓳ ꓛꓳꓽ ꓕꓲ ꓣꓳ ꓠꓲꓹ ꓒꓴ ꓗꓹ ꓛꓲ ꓠꓹ ꓟ ꓐꓱ ꓶ ꓬꓲ ꓖꓶ ꓠꓽ ꓡꓯꓽ ꓘꓳ ꓠꓹ ꓟ ꓶꓻ ꓙꓳˍ ꓡꓳ꓿ And all of this you can do with the help of the Holy Spirit. ꓕꓲ ꓟꓬ ꓫꓵꓽ ꓶꓻ ꓕꓱ ꓟ ꓠꓽ ꓠꓬ ꓠꓴ ꓬꓰ ꓐ ꓡ ꓠꓹ ꓟ ꓠꓬ ꓟꓴꓽ ꓗꓪ ꓗꓪ ꓟ ꓪꓴ-ꓢ ꓢꓯꓼ ꓪꓽ ꓗꓪ ꓐꓰ꓿ Now, Poram, ꓒꓳ-ꓣ-ꓟ, are you prepared to accept these duties? ꓠꓴ ꓶꓻ ꓕꓲ ꓟꓬ ꓟ ꓔꓯ ꓠꓴ ꓠꓲꓹ ꓟ ꓗꓪ ꓙꓽ ꓖꓶ ꓔ ꓪ꓿ ꓙꓽ ꓖꓶ ꓔ ꓪ꓿ ꓮ ꓠꓯ ꓢꓯꓼ ꓙꓳ ꓙꓳ ꓔꓯ ꓟꓳ꓿ ꓠꓴ-ꓠꓲ-ꓢ. ꓠꓴ-ꓠꓲ-ꓢ ꓡꓰ. Are you prepared to accept these duties? ꓶꓻ ꓕꓲ ꓟꓬ ꓙꓵꓽ ꓠꓴ ꓠꓲꓹ ꓟ ꓗꓪ ꓙꓽ ꓖꓶ ꓓꓳ ꓦ ꓪ꓿ ꓥ ꓪ ꓙꓳ꓿ Can you hold hands and look at one another? ꓡꓯꓼ ꓒꓯꓹ ꓕꓱ ꓡꓱ ꓚꓬꓹ ꓙꓱꓽ ꓧꓳ ꓔ ꓠꓬ ꓠꓴ ꓟꓯꓸ ꓡꓯꓸ ꓒꓯꓹ ꓛꓳ ꓒꓯꓹ ꓚꓬꓹ ꓙꓱꓽ ꓐꓯˍ ꓟ ꓐꓯˍ ꓥꓪ ꓗꓪ ꓟꓯꓸ ꓡꓯꓸ ꓟ ꓔꓯ ꓙꓱꓽ ꓐꓯˍ ꓟ ꓥ꓿ Okay, all right. Or the other one. Okay, not allowed. ꓮ ꓔꓲ ꓔꓳ ꓢꓲ ꓔ ꓐꓴ ꓙꓬ ꓗꓪ ꓮ ꓙꓱ ꓢꓴ ꓟꓳꓸ ꓠ ꓛꓲ ꓮ ꓠꓯ꓿ That's okay, okay. ꓬꓲ ꓠꓬꓲ ꓫꓵꓸ ꓔꓯ ꓔꓳ ꓝꓲ꓿ ꓪꓴꓸ ꓡꓰ ꓕ ꓑꓳꓸ ꓙꓳ꓿ Right. ꓮ ꓙꓱ ꓢꓴ ꓟꓳꓸ ꓠ ꓞꓲ꓿ You will now commit your love and your life to one another with these vows. ꓮ ꓟꓶ ꓠꓬ ꓠꓴ ꓪꓽ ꓕꓱ ꓡꓱ ꓪꓵꓽ ꓔ ꓟ ꓑꓶꓸ ꓓꓴ ꓠꓴ ꓪꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳˍ ꓟ ꓡꓰ ꓟꓽ ꓞꓲ ꓠꓴ ꓪꓽ ꓠꓬꓲꓽ ꓫꓵꓸ ꓕꓲ ꓤꓶ ꓠꓴ ꓪꓽ ꓢꓯꓼ ꓟ ꓟ ꓟꓲ ꓕꓱ ꓡꓱ ꓡꓯꓼ ꓙꓱꓽ ꓧꓳ ꓗꓷ ꓪ꓿ So when I finish the vows, just say yes or no. ꓮ ꓟꓶ ꓐꓯ ꓩꓴ ꓡ ꓕꓯ ꓠꓬꓲꓽ ꓘꓶꓽ ꓐꓯ ꓓ ꓥ꓿ ꓚꓵ ꓚꓵ ꓐꓯ ꓕꓲ ꓘꓶꓽ ꓥꓳ꓿ ꓬꓰ-ꓢꓲ ꓐꓯ ꓓꓴ ꓟ ꓡꓰ ꓠꓳ ꓠꓽ ꓕ ꓐꓯ ꓟ꓿ ꓮ ꓐꓯ ꓢꓰꓽ ꓕ ꓟ ꓔꓳ ꓗꓷ ꓬꓰ ꓟ ꓠꓳ ꓒ ꓐꓯ ꓪꓴꓸ ꓐꓯ ꓠꓲ꓿ Poram, do you take Nunisa to be your lawful wife? ꓒꓳ-ꓣ, not yet. They don't have to say yes or no yet. No, no, no. Wait, I finished. Okay, ꓮ ꓟꓶ ꓕ ꓐꓯ ꓢꓲ ꓙꓳ ꓐꓯ ꓡꓳꓹ ꓕꓯ ꓢꓲ ꓐꓯ ꓐꓯ ꓟ ꓥ꓿ Long. ꓮ ꓚ ꓫꓵ ꓔ ꓥ ꓕꓯ ꓟ ꓒꓳ-ꓣ, ꓠꓴ ꓠꓲ-ꓢ ꓔꓯ ꓠꓴ ꓠꓲꓹ ꓠꓵˍ ꓟ ꓠꓴ ꓕꓲ ꓤꓶ ꓠꓴ ꓦꓲ ꓢꓲ ꓟ ꓥ ꓘꓳ ꓙꓳ ꓥꓳ ꓐꓯ ꓕ ꓐꓯ ꓢꓲ ꓥ ꓟꓶ ꓟꓽ ꓪꓴꓸ ꓔꓬ ꓢꓲ ꓠꓴ꓿ Beginning this day, ꓠꓬꓲ ꓠꓬꓲ ꓖꓳ ꓑꓳ ꓕꓲ ꓕꓲ ꓠꓬꓲ ꓗꓳ ꓔꓴ ꓪꓴꓸ ꓔꓴ ꓢꓲ ꓠꓲ ꓕꓲ ꓕꓲ ꓟꓶ ꓠꓲ ꓗꓳ ꓔꓴ ꓠꓲ ꓪꓴꓸ ꓔꓴ ꓢꓲ ꓠꓲ to be intimately committed only to her. ꓠꓴ ꓕꓲ ꓢꓯꓼ ꓕꓲ ꓙ ꓮ ꓚꓵ ꓥ 100% ꓬꓲ ꓔꓯ ꓡꓰ ꓖꓶ ꓥꓳ ꓐꓯ ꓟ ꓙꓽ ꓟꓶ ꓔ꓿ to affectionately care for her. ꓠꓵ ꓠꓲꓹ ꓠꓵ ꓟ ꓥ ꓬꓲ ꓔꓯ ꓡꓰ ꓥ ꓠꓲꓹ ꓙꓽ ꓥ ꓐꓯ ꓓꓳ ꓟ꓿ Whether good times or difficult times, ꓔꓬ ꓫꓸ ꓥ ꓟꓲ ꓔꓬ ꓢ ꓥ ꓟꓲ, whether rich or poor, ꓐꓳ ꓥ ꓟꓲ ꓫꓸ ꓥ ꓟꓲ, whether in sickness or in health, ꓠꓻ ꓒꓬꓽ ꓙꓳ ꓥ ꓟꓲ ꓗꓳ ꓓꓵꓽ ꓙꓲ ꓥ ꓟꓲ, to love and cherish Nunisa for as long as you both live. ꓠꓴ-ꓠꓲ-ꓢ ꓕꓲ ꓣꓳ ꓔꓯ ꓡꓰ ꓠꓲꓹ ꓠꓵ ꓥꓳ ꓐꓯ ꓟ꓿ Yes. Okay. ꓮ ꓠꓯ ꓪ ꓔ ꓟ ꓔꓯ ꓢ ꓟ ꓙꓳ ꓓ ꓗ. Did you hear that? ꓮ ꓕꓲ ꓘꓶ ꓐꓯ ꓐꓯ ꓓ ꓐꓯ ꓓ. You want louder? You need microphone? Okay. Yes. ꓳ꓾ ꓮ ꓡ꓿ ꓡꓯꓼ ꓡ ꓡꓯꓼ ꓡ ꓡꓯꓼ ꓓꓰ ꓟ ꓡ ꓢꓲ ꓡ꓿ ꓮ ꓟ ꓟ ꓒ ꓠꓲ ꓮ ꓘꓰ ꓗ ꓘꓶ ꓠꓲ ꓟ ꓞꓹ ꓐꓷ ꓬꓰ. ꓠꓴ-ꓠꓲ-ꓢ. ꓠꓴ-ꓠꓲ-ꓢ ꓓꓰ. Do you take Poram to be your lawful husband? ꓠꓴ-ꓠꓲ-ꓢ ꓠꓴ ꓥ ꓟꓲ ꓒꓳ-ꓣ ꓕꓲ ꓣꓳ ꓔꓯ ꓙꓵꓽ ꓗ ꓡꓳ ꓚ ꓥ ꓗ ꓫꓵ ꓡꓳ ꓚ ꓠꓴ ꓦꓲ ꓢꓲ ꓒ ꓥꓳ ꓐꓯ ꓘꓳ ꓣꓴ ꓥꓳ꓿ Beginning this day, ꓠꓬꓲꓸ ꓠꓬꓲ to be intimately committed only to him. ꓠꓬꓲꓸ ꓠꓬꓲ ꓕꓲ ꓙꓵꓽ ꓗꓳ ꓑꓳ ꓬꓲ ꓔꓯ ꓡꓰ ꓠꓲꓹ ꓠꓵ ꓢꓲ ꓬꓲ ꓔꓯ ꓡꓰ ꓠꓲꓹ ꓙꓽ ꓢꓲ ꓬꓲ ꓔꓯ ꓡꓰ ꓥ ꓣꓱꓽ ꓙꓽ ꓢꓲ To affectionately care for him. ꓥ ꓬꓲ ꓔꓯ ꓡꓰ ꓫꓱꓸ ꓤ ꓤ ꓠꓲꓹ ꓠꓵ ꓠꓵ ꓬꓲ ꓔꓯ ꓡꓰ ꓗꓪ ꓫꓵ ꓙ꓿ Whether in good times or difficult times, ꓫꓸ ꓟ ꓦꓬꓼ ꓠꓬꓲ, rich or poor, ꓐꓳ ꓟ ꓫꓸ ꓟ, in sickness or in health, ꓠꓻ ꓕꓯ ꓥ ꓟꓲ ꓔꓬ ꓢ ꓕꓯ ꓥ ꓟꓲ, to love and cherish him for as long as you both live. ꓬꓲ ꓔꓯ ꓕꓲ ꓣꓳ ꓔꓬ ꓡꓰ ꓠꓲꓹ ꓠꓵ ꓠꓴ ꓪꓽ ꓕꓲ ꓤꓶꓻ ꓡꓱꓸꓼ ꓢꓯꓸ ꓔꓬ ꓔ ꓑꓳꓸ ꓪꓴꓸ ꓡꓰ ꓘꓴ ꓙꓳ ꓐ ꓡ꓿ ꓗ ꓑꓰꓸ ꓐꓯ꓾ ꓬꓰ-ꓢꓲ ꓐꓯ꓿ ꓬꓰ-ꓢꓲ. ꓮ ꓡꓯ꓿ You will now exchange rings. ꓮ ꓟꓶ ꓠꓬ ꓠꓴ ꓮꓽ ꓙꓽ ꓖꓶ ꓔ ꓟ ꓟꓽ ꓥ꓿ ꓬꓲ ꓗꓸ ꓚꓵ ꓮꓸ ꓫꓵ ꓙꓳ꓿ ꓳ ꓘꓰ꓿ ꓓꓯ ꓡꓯ꓿ ꓳ ꓟ ꓠꓴ ꓮꓽ ꓫꓸ ꓔ ꓓꓴ ꓟꓽ ꓥ ꓟ꓿ ꓳ ꓘꓰ꓿ Okay, let's stand like this. I just, okay, show everybody. All right. Can I take it? No? The ring is a symbol of their love that continues forever. ꓕꓱ ꓡꓯꓼ ꓠꓬꓲ ꓔꓱꓹ ꓓꓴ ꓐꓯ ꓡꓯꓼ ꓠꓬꓲ ꓘꓶꓻ ꓐꓯ ꓕꓱ ꓕꓱ ꓟ ꓠꓽ ꓠꓲ ꓬꓲ ꓪꓽ ꓠꓵꓻ ꓠꓲꓹ ꓬꓲ ꓑꓶꓸ ꓟꓽ ꓖꓴ ꓡꓰ ꓟ ꓟꓽ ꓥ꓿ ꓮ ꓕꓯ ꓗꓷ ꓟꓽ ꓡꓳꓹ ꓬꓰ ꓟ ꓠꓵꓻ ꓠꓲꓹ ꓔꓯ ꓔꓯ ꓐꓬꓱꓽ ꓥ꓿ It is their promise of love. ꓕꓱ ꓟ ꓠꓬ ꓬꓲ ꓪꓽ ꓠꓬꓲꓽ ꓫꓵꓸ ꓥ꓾ ꓪꓵꓼ ꓞꓰꓹ ꓔ ꓟ ꓠꓵꓻ ꓠꓲꓹ꓿ It's of value and precious, pure gold. ꓕꓱ ꓟ ꓠꓬ ꓮꓽ ꓘꓶꓸ ꓒꓵꓽˍ ꓡꓳ ꓥ꓾ ꓮꓽ ꓘꓶꓸ ꓒꓵꓽˍ ꓡꓳ ꓥ꓾ ꓮꓽ ꓘꓶꓸ ꓐꓳ ꓣꓰ ꓢꓴ ꓐꓯ ꓥ꓾ ꓕꓯ ꓥꓪ ꓐꓯ ꓠꓬ ꓣꓳ ꓡꓰ ꓢꓴ ꓥꓪ ꓐꓯ ꓮꓽ ꓘꓶꓸ ꓐꓳ ꓣꓰ ꓢ꓿ And that's pure love. ꓕꓱ ꓟ ꓠꓬ ꓔꓲ ꓟ ꓬꓲ ꓚꓬ ꓟ ꓙꓳ꓿ Let me give it to you. No. ꓔꓯ ꓔ ꓢꓲ ꓟ ꓕꓽ ꓔꓱꓹ ꓟ ꓠꓴ ꓔꓯ ꓔꓱꓹ ꓓꓴ ꓟꓽ ꓥ ꓪ꓿ Now, Ram, I want you to place the ring on Nunisa's finger and repeat what I say in Lisu. ꓳ ꓘꓰ꓾ ꓒꓳ ꓣ ꓟ ꓟꓶ ꓠꓲ ꓬꓲ ꓙꓲ ꓟ ꓛꓲ ꓡ ꓪ ꓐꓯ ꓓꓴ ꓟ ꓥ꓿ ꓠꓴ ꓟꓯꓸ ꓡꓯꓸ ꓟ ꓬꓲ ꓡꓯꓼ ꓠꓬꓲ ꓗꓪ ꓮ ꓡꓲ ꓕꓲ ꓠꓬꓲ ꓟ ꓙꓵꓽ ꓠꓴ ꓢ ꓦ ꓟ ꓗꓪ ꓗꓷ ꓪ ꓬꓲ ꓝꓲ ꓟꓽ ꓥ꓿ ꓮ ꓕꓯ ꓠꓴ ꓟꓸ ꓒ ꓡꓰ ꓐꓯ ꓖꓳ ꓡꓱ ꓐꓯ ꓛꓳ ꓡ ꓟꓽ ꓥ꓿ ꓕꓲ ꓘꓶꓹ ꓕꓽ ꓞꓰꓻ ꓬꓲ ꓝꓲ꓿ I give you this ring as a sign of my love and faithfulness. ꓥꓪ ꓡꓯꓼ ꓠꓬꓲ ꓔꓱꓹ ꓓꓴ ꓟ ꓕꓱ ꓟ ꓠꓴ ꓔꓯ ꓖꓶˍ ꓟ ꓠꓬ ꓥꓪ ꓠꓲꓹ ꓠꓵˍ ꓟ ꓐꓰ ꓥ ꓥꓪ ꓠꓲꓹ ꓔꓱꓹ ꓠꓲꓹ ꓓꓰˍ ꓟ ꓬꓲ ꓔꓯ ꓐꓬꓱꓼ꓿ Is this too long for him? Too long. Make it short. Make it short. Short version. Okay. This ring is my love and faithfulness to you. ꓡꓯꓼ ꓠꓬꓲ ꓔꓱꓹ ꓓꓴ ꓕꓱ ꓟ ꓠꓬ ꓥꓪ ꓠꓴ ꓠꓲꓹ ꓬꓲ ꓛꓲ ꓐꓯ ꓗꓪ. Okay, you better stand close to him. Give microphone to him. ꓐꓯ. ꓡꓯꓼ ꓠꓬꓲ ꓔꓱꓹ ꓓꓴ ꓕꓱ ꓟ꓾ ꓡꓯꓼ ꓠꓬꓲ ꓔꓱꓹ ꓓꓴ ꓕꓱ ꓟ꓾ ꓡꓯꓼ ꓠꓬꓲ ꓔꓱꓹ ꓓꓴ ꓕꓱ ꓟ꓾ ꓥꓪ ꓠꓴ ꓠꓲꓹ꓾ ꓥꓪ ꓠꓴ ꓠꓲꓹ꓾ ꓥꓪ ꓠꓲꓹ ꓔꓱꓹˍ ꓟ꓾ ꓥꓪ ꓠꓲꓹ ꓔꓱꓹˍ ꓟ꓾ ꓠꓴ ꓔꓯ ꓟꓳꓸ ꓖꓶˍ ꓟ꓾ ꓠꓴ ꓔꓯ ꓟꓳꓸ ꓖꓶˍ ꓟ꓿ ꓮ ꓠꓯ ꓬꓲ ꓗꓷ ꓔꓶ ꓔꓯ ꓢꓯꓼ ꓐꓯ ꓐꓯ ꓟꓽ ꓓꓳ ꓡ ꓐꓷ꓿ ꓮ ꓡꓯ ꓥ꓿ ꓮ ꓐꓶ ꓠꓹ ꓟ ꓘꓶꓸ ꓟ ꓗꓷ ꓔꓯ ꓟꓽ ꓔꓯꓹ ꓔ ꓐꓷ ꓡꓰ ꓗꓷ꓿ Okay. Okay. Okay, okay, no. Very, very good. Okay. This one. No. All right. Minister. Take it. So, ꓕꓽ ꓗꓷ ꓞꓹ ꓟ, ꓕꓽ ꓗꓷ ꓞꓹ ꓟ ꓕꓽ ꓟ ꓐꓯ ꓓꓳ ꓢꓲ ꓡꓯ꓿ Place the ring on Paul Ram's finger and repeat the same. Okay. ꓮ ꓟꓶ ꓠꓬ ꓒꓳ ꓣ ꓡꓯꓼ ꓠꓬꓲ ꓗꓪ ꓗꓷ ꓖꓶ ꓓꓳ ꓥ꓿ ꓮ ꓕꓽ ꓗꓷ ꓓꓽ ꓕꓱ ꓡꓱ ꓐꓯ ꓛꓳ ꓟ ꓥ꓿ Okay. Put first or say first? Put first. Okay. ꓗꓷ ꓗꓷ ꓙꓳ. You can put it on. ꓳ ꓟ ꓥꓳ ꓪꓴꓸ ꓛꓱꓽ ꓟ ꓥꓳ꓿ ꓮ ꓠꓯ ꓔꓶ ꓔꓯ ꓢ ꓡꓯ ꓐꓯ ꓟꓲ ꓬꓰ ꓐꓷˍ ꓡꓰ ꓛꓳ ꓟ ꓗꓷ ꓓꓳ ꓥ꓿ ꓥꓪ ꓟ ꓘꓶꓸ ꓖꓰ ꓟꓽ ꓓ ꓪꓯ. Okay. Okay. Say, I give this ring as a sign of my love and faithfulness. ꓥꓪ ꓡꓯꓼ ꓠꓬꓲ ꓔꓱꓹ ꓓꓳ ꓕꓱ ꓟ ꓗꓷ ꓟ ꓠꓬ꓾ ꓥꓪ ꓡꓯꓼ ꓠꓬꓲ ꓗꓷ ꓖꓴ ꓕꓱ ꓟ꓾ Okay. ꓥꓪ ꓥꓪ ꓡꓯꓼ ꓠꓬꓲ ꓗꓷ꓾ ꓥꓪ ꓡꓯꓼ ꓠꓬꓲ ꓔꓱꓹ ꓓꓳ ꓕꓱ ꓟ ꓗꓷ ꓟ ꓠꓬ꓾ ꓥꓪ ꓡꓯꓼ ꓠꓬꓲ ꓗꓷ꓾ ꓠꓵ ꓠꓲꓹ ꓠꓵ ꓠꓲꓹ ꓐꓰ ꓠꓵ ꓠꓲꓹ ꓐꓰ ꓥꓪ ꓢꓯꓼ ꓟꓬ ꓪꓴꓽ ꓞꓰꓹ ꓔ ꓟ ꓥꓪ ꓢꓯꓼ ꓟꓬ ꓪꓴꓽ ꓞꓰꓹ ꓔ ꓟ ꓬꓲ ꓛꓲ ꓥ ꓡꓳ꓿ ꓬꓲ ꓛꓲ ꓥ ꓡꓳ꓿ ꓔꓳ ꓢꓲ ꓣꓳ ꓔꓳ ꓮ ꓡ꓿ Okay, we're gonna stop. I can't go that far. Okay, this, okay. ꓔ ꓟꓶ ꓙꓬ ꓡ꓿ Put your hands together, no? Okay. Oh, oh, oh. Okay. Okay. Let's pray. ꓪꓽ ꓘꓴ ꓡꓯ꓿ Heavenly Father, help Poram and Nunisa to fulfill the promises they have made today. ꓟꓴꓽ ꓗꓪ ꓕꓯ ꓢꓲ ꓔꓬ ꓟ ꓐꓹ ꓐ ꓪꓴ-ꓢ ꓠꓬꓲꓸ ꓠꓬꓲ ꓒꓳ-ꓣ ꓐꓰ ꓠꓵ ꓠꓲꓹ ꓢ ꓠꓬꓲꓸ ꓪꓽ ꓠꓬꓲꓽ ꓫꓵꓸ ꓪꓵꓽ ꓞꓰꓹ ꓟ ꓪꓵꓽ ꓞꓰꓹ ꓔ ꓟ ꓔꓯ ꓐꓲ ꓜꓲꓼ ꓡꓰ ꓠꓹ ꓟ ꓠꓴ ꓬꓰ ꓙ ꓡꓯ꓿ Give them kindness and patience. ꓬꓲ ꓪꓽ ꓔꓯ ꓫꓵꓸ ꓤ ꓡꓯꓽ ꓘꓳˍ ꓟ ꓐꓰ ꓠꓲꓹ ꓟ ꓫꓵ ꓡꓯꓽ ꓘꓳˍ ꓟ ꓖꓴ꓿ Give them affection and understanding. ꓬꓲ ꓪꓽ ꓔꓯ ꓠꓵ ꓠꓲꓹ ꓐꓰ ꓜꓽ ꓜꓲꓼ ꓠꓲꓹ ꓧꓳꓽ ꓖꓶ꓿ Give them happiness and contentment. ꓬꓲ ꓪꓽ ꓔꓯ ꓗꓹ ꓛꓲˍ ꓟ ꓐꓰ ꓠꓲꓹ ꓘꓪ ꓫꓵˍ ꓟ ꓗꓷ ꓖꓶ꓿ Help them to accept your grace. ꓬꓲ ꓪꓽ ꓔꓯ ꓠꓴ ꓣꓱꓽ ꓛꓰ ꓔꓯ ꓘꓴ ꓣꓴ ꓠꓹ ꓟ ꓬꓲꓼ ꓙ ꓡꓯ꓿ And help them to forgive one another quickly. ꓬꓲ ꓪꓽ ꓔꓯ ꓕꓲ ꓣꓳ ꓛꓳꓽ ꓕꓲ ꓣꓳ ꓖꓽ ꓖꓶ ꓡꓯꓽ ꓘꓳ ꓠꓲꓹ ꓞ ꓖꓽ ꓖꓶ ꓡꓯꓽ ꓘꓳ ꓗꓴꓸ ꓠꓹ ꓟ ꓬꓲꓼ ꓙ ꓡꓯ꓿ Give them support from family and friends during difficult days. ꓬꓲ ꓪꓽ ꓔꓯ ꓠꓬꓲꓽ ꓫꓵꓸ ꓔꓯ ꓫꓵꓽ ꓤ ꓪꓳꓽ ꓤ ꓮꓽ ꓐꓽ ꓮ ꓟ ꓗꓪ ꓐꓰ ꓔꓳꓹ ꓚ ꓬꓰ ꓙ ꓟ ꓕꓯ ꓥ ꓟꓲ ꓙꓳ ꓝꓲ꓿ Please show them how to love one another more and more throughout their whole life. ꓬꓲ ꓪꓽ ꓠꓬꓲꓽ ꓫꓵꓸ ꓕꓲ ꓤꓶꓻ ꓡꓱꓸꓼ ꓕꓲ ꓣꓳ ꓛꓳꓽ ꓕꓲ ꓣꓳ ꓠꓲꓹ ꓠꓵ ꓡꓯꓽ ꓘꓳˍ ꓟ ꓟꓬꓽ ꓠꓬꓲ ꓐꓶꓹ ꓠꓬꓲ ꓮ ꓡꓲ ꓠꓲꓹ ꓠꓵˍ ꓐꓯˍ ꓟ ꓡꓯꓽ ꓫꓵ ꓟꓳꓸ ꓖꓶ꓿ Heavenly Father, prosper them. ꓐꓹ ꓐ ꓪꓴ-ꓢꓺꓳ꓾ ꓬꓲ ꓪꓽ ꓔꓯ ꓜꓳꓻ ꓡ ꓝꓲ꓾ ꓐꓳ ꓡ ꓝꓲ꓿ Give them good health. ꓬꓲ ꓪꓽ ꓔꓯ ꓗꓳ ꓓꓵꓽ ꓙꓵꓻ ꓝꓲ꓿ And enlarge their family according to your will and purpose. ꓠꓴ ꓠꓲꓹ ꓡꓶꓽ ꓐꓰ ꓠꓴ ꓔꓶ ꓙꓱꓼ ꓡꓳ ꓚ ꓬꓲ ꓪꓽ ꓕꓲ ꓬꓲ ꓪꓽ ꓠꓬꓲꓽ ꓫꓵꓸ ꓔꓯ ꓦꓲ ꓘꓴꓽ ꓓꓽ ꓟ ꓚꓬ ꓞꓽ ꓓꓽ ꓟ ꓒꓬꓱꓼ ꓡ ꓝꓲ꓿ We pray all this in the name of the Lord Jesus Christ. ꓥꓪ ꓠꓴꓽ ꓕꓲ ꓟꓬ ꓫꓵꓽ ꓚꓬꓴ ꓢꓲ ꓒꓽ ꓬꓰ-ꓢꓴ ꓙꓲ-ꓢꓴ ꓟꓲ ꓗꓪ ꓐꓰ ꓓꓰꓽˍ ꓡꓳ꓿ ꓮ-ꓟꓯꓼ꓿ ꓕꓱ ꓡꓱ ꓒꓬꓱꓼ ꓡ ꓝꓲ꓿ Now we have the signing. ꓮ ꓟꓶ ꓠꓬ ꓕꓳ ꓐꓳ ꓔꓬ ꓟ ꓬꓲ ꓙꓲꓽ ꓣꓳ ꓥ꓿ ꓢꓯꓼ ꓕꓴ ꓦ ꓟ ꓬꓲ ꓙꓲꓽ ꓛꓲ ꓡꓳ ꓙꓳ ꓥ꓿ ꓐꓯ ꓘꓹ ꓘꓰꓽ ꓫꓬ ꓠꓹ ꓟ꓿ꓮ ꓟꓶ ꓠꓬ ꓟꓯꓸ ꓡꓯꓸ ꓒ ꓮ ꓟꓶ ꓠꓬ ꓟꓯꓸ ꓡꓯꓸ ꓟ꓿ꓮ ꓟꓶ ꓠꓬ ꓟꓯꓸ ꓡꓯꓸ ꓒ ꓛꓳ ꓙ ꓢꓴ꓿ ꓟꓯꓸ ꓡꓯꓸ ꓟ ꓛꓳ ꓙ ꓢꓴ꓿ꓮ ꓟꓶ ꓠꓬ ꓠꓬꓲꓽ ꓛꓱꓽ ꓗꓪ ꓮꓽ ꓐꓽ ꓮ ꓟ ꓥ꓾ ꓟꓯꓸ ꓡꓯꓸ ꓐꓽ ꓕꓲ ꓛꓱꓽ ꓗꓪ ꓟ ꓬꓲ ꓐꓹ ꓐ꓿ ꓮ ꓟꓶ ꓠꓬ ꓝꓮꓲ ꓝꓸ ꓢꓲ ꓟꓯꓸ ꓡꓯꓸ ꓟ ꓕꓲ ꓛꓱꓽ ꓗꓪ ꓬꓲ ꓐꓹ ꓐ꓿ꓬꓲ ꓗꓷ ꓔꓶ ꓞꓹ꓿ ꓮ ꓟꓶ ꓠꓬꓲꓽ ꓛꓱꓽ ꓡꓱꓸꓼ ꓗꓪ ꓟ ꓟꓬꓱꓽ ꓙ ꓢꓴ ꓐꓴ ꓟꓸ ꓒ ꓛꓪꓽ ꓐꓰ ꓐꓰ ꓟꓬꓱꓽ ꓙ ꓝꓲ꓿ Now, the couple will light the unity candle. ꓮ ꓟꓶ ꓬꓲ ꓪꓽ ꓚꓱꓹ ꓔ ꓟ ꓥ ꓞꓳ ꓫꓵꓽ ꓠꓬꓲꓽ ꓫꓵꓸ ꓡꓰ ꓪꓴꓸ ꓗꓪ ꓮꓸ ꓔꓳꓸ ꓓꓳ ꓡ ꓥꓳ꓿ This symbolizes the two coming together to be one. ꓕꓱ ꓟ ꓬꓲ ꓔꓯ ꓐꓬꓱꓼ ꓠꓬ ꓠꓬꓲꓽ ꓣꓳ ꓠꓬ ꓕꓲ ꓣꓳ ꓒꓬꓱꓼ ꓡ ꓪ꓾ ꓧꓪꓽ ꓕꓲ ꓟ ꓒꓬꓱꓼ ꓡ ꓪ ꓐꓯˍ ꓟ꓿ And what God has brought together should never be separated. ꓪꓴ-ꓢ ꓡꓰ ꓚꓱꓹ ꓔ ꓟ ꓔꓯ ꓮꓽ ꓟ ꓥ ꓟꓲ ꓕꓽ ꓧꓹ꓿ They are one. ꓬꓲ ꓪꓽ ꓠꓬ ꓕꓲ ꓣꓳ ꓒꓬꓱꓼ ꓡꓳ꓾ ꓕꓲ ꓟ ꓟ ꓒꓬꓱꓼ ꓡꓳ꓿ ꓛꓬꓹ ꓙꓱꓽ ꓟ ꓠꓲꓹ ꓞ ꓖꓶ ꓩꓴ ꓡ꓿ Take this one. Or this. You come here. You come here, take this one. Take that. Hey. ꓮ ꓒꓴ ꓧꓪ ꓒꓴ ꓟ ꓔꓬ ꓟꓵ ꓫꓵ ꓡꓰ ꓕꓯ ꓮ ꓔꓳ ꓡꓰ ꓓꓳ ꓟ ꓗꓴ ꓐꓷ ꓬꓰ꓿ ꓮꓳ-ꓔꓳ-ꓟꓯ-ꓔꓲ ꓟ ꓡꓰ ꓣꓴ ꓢꓲ ꓠꓲ꓿ ꓓꓳ ꓡ ꓓꓳ ꓕꓽ ꓟꓵ ꓟ ꓥ꓾ ꓦꓯ ꓑꓲ ꓐꓶ ꓓꓰ ꓟ ꓥ ꓥ꓿ Good. Like this. Together. This scroll is a signed certificate of their marriage, and we keep another certificate with the church. ꓕꓳ ꓶ ꓡꓲ ꓳꓸ ꓟ ꓠꓽ ꓠꓲ ꓬꓲ ꓪꓽ ꓠꓬꓲꓽ ꓫꓵꓸ ꓥ ꓪꓵꓽ ꓔ ꓟ ꓕꓴ ꓔ ꓟ ꓪꓽ ꓡꓯꓽ ꓘꓳ ꓔ ꓟ ꓥ ꓬꓲ ꓗꓹ ꓛꓲ ꓥ ꓪ꓿ ꓬꓲ ꓪꓽ ꓠꓬꓲꓽ ꓫꓵꓸ ꓕꓲ ꓟ ꓢꓪ ꓕ ꓕꓲ ꓟ ꓠꓲ ꓘꓴ ꓞꓳ ꓗꓪ ꓮ ꓑꓳ ꓓꓳ ꓠꓴ ꓠꓬꓲꓽ ꓫꓵꓸ ꓧꓳꓽ ꓟ ꓠꓹ ꓟ ꓕꓲ ꓗꓪ ꓕꓲ ꓛꓬ ꓙꓳˍ ꓟ꓿ And now, in the name of the Lord Jesus Christ, ꓮ ꓕꓯ ꓮ ꓟꓶ ꓖꓳ ꓑꓳ ꓢꓲ ꓒꓽ ꓬꓰ-ꓢꓴ ꓙꓲ-ꓢꓴ ꓟꓲ ꓗꓪ ꓐꓰ and in the presence of all these people, ꓮ ꓕꓯ ꓕꓱ ꓗꓪ ꓫꓵꓽ ꓤ ꓧꓪ ꓤ ꓥ ꓫꓵꓽ ꓤ ꓪꓳꓽ ꓤ ꓙꓲ ꓢꓲ ꓟꓲ ꓙꓬ ꓗꓪ and the church body, ꓮ ꓕꓯ ꓢꓲ ꓒꓽ ꓬꓰ-ꓢꓴ ꓬꓲ ꓗꓳ ꓓꓱ ꓘꓴ ꓜꓲ ꓞꓳ ꓟꓲ ꓙꓬ ꓗꓪ I pronounce you ꓥꓪ ꓠꓬ ꓠꓴ ꓪꓽ ꓠꓬꓲ ꓫꓵ ꓔꓯ ꓦꓲ-ꓢ-ꓒ ꓦꓲ-ꓢ-ꓟ, husbands and wife. One more, one more time. ꓮ ꓟꓶ ꓕꓲ ꓧꓶꓸ ꓙꓳ ꓡꓲ ꓢꓴ ꓥꓪ ꓗꓪ ꓚꓳ ꓠꓲ ꓐꓯ ꓠꓴ ꓦꓲ-ꓢ-ꓒ ꓦꓲ-ꓢ-ꓟ, husband and wife. ꓮ ꓒ ꓜꓲ ꓓꓳ ꓡꓰꓳ. ꓳ ꓗꓷ ꓗꓹ ꓛꓲ ꓡꓳ꓿ Okay, people sit down. ꓮ ꓟꓶ ꓬꓲ ꓙꓵꓹ ꓟꓬꓽ ꓓ ꓟ ꓠꓯꓸꓼ ꓗꓪ ꓢꓲ-ꓒꓯ-ꓫꓬ ꓟꓴꓽ ꓖꓪ ꓕꓲ ꓚꓱꓹ ꓮ ꓒꓴ ꓟꓬꓱ ꓔ ꓗꓪ ꓐꓰ ꓥꓪ ꓛꓬ ꓟꓴ ꓠꓬꓲ ꓫꓵꓸ ꓡꓰ ꓠꓲꓹ ꓫꓵ ꓫꓵ ꓖꓪ ꓓꓴ ꓥꓪ ꓮꓽ ꓢꓳ ꓐꓹ ꓠꓬ ꓘꓶꓻ ꓡꓶꓽ ꓘꓶꓻ ꓡꓶꓽ ꓔ ꓕꓯ ꓥ ꓟꓴꓽ ꓖꓪ ꓠ ꓠꓹ ꓕꓲ ꓟꓽ ꓥ ꓖꓪ ꓔꓱꓹ ꓬꓲ ꓐꓯ ꓗꓹ ꓟ ꓟꓽ ꓗ ꓖꓳ ꓡꓱ ꓠꓬꓲ ꓬꓲ ꓠꓬꓲ ꓫꓵꓸ ꓗꓪ ꓐꓰ ꓟꓯꓸ ꓡꓯꓸ ꓒ ꓟꓯꓸ ꓡꓯꓸ ꓟ ꓔꓯ ꓟꓴꓽ ꓖꓪ ꓡꓯꓼ ꓫꓴ ꓕꓲ ꓚꓱꓹ ꓢꓲ-ꓒꓯ-ꓫꓬ ꓢꓳ ꓕꓲ ꓚꓱꓹ ꓖꓪ ꓖꓶ ꓙꓳ ꓥ꓿ꓟꓲ ꓠꓯ ꓬꓲ ꓡꓲ ꓗ ꓫꓵ ꓙꓳ ꓟ ꓐꓰ ꓕꓲ ꓡꓰ ꓪꓴ-ꓢ ꓐꓰ ꓞꓳ ꓤ ꓟꓲ ꓙꓰ ꓗꓪ ꓠꓲꓹ ꓒꓴ ꓠꓲꓹ ꓠꓵ ꓗꓹ ꓛꓲ ꓡꓳ ꓐꓬ ꓟ ꓡꓰ ꓐꓰ ꓤ ꓐ꓿ꓪꓴ-ꓢ ꓐꓰ ꓞꓳ ꓤ ꓟꓲ ꓙꓰ ꓗꓪ ꓠꓲꓹ ꓒꓴ ꓠꓲꓹ ꓠꓵ ꓗꓹ ꓛꓲ ꓡꓳ ꓐꓬ ꓟ ꓡꓰ ꓐꓰ ꓤ ꓐ꓿ ꓟꓯꓸ ꓡꓯꓸ ꓟꓳ ꓢꓲ ꓢꓲ ꓛꓲ ꓡꓱ ꓡꓰ ꓪꓴꓸ ꓒꓴ ꓒꓴ ꓡꓰ ꓒꓵꓽ ꓟꓬ ꓢꓴ ꓡꓰ ꓟꓲ ꓟꓽ ꓘꓹ ꓠꓬꓲ ꓠꓬꓲ ꓗꓪ ꓐꓰ ꓞꓳ ꓙꓳ ꓢꓯꓸ ꓔꓬ ꓙꓰ꓿ꓠꓲ ꓠꓯ ꓬꓲ ꓡꓰ ꓗ ꓫꓵ ꓙꓳ ꓟ ꓐꓰ ꓕꓲ ꓡꓰ ꓪꓴ-ꓢ ꓐꓰ ꓢꓳ ꓤ ꓟꓲ ꓙꓰ ꓗꓪ ꓠꓲ ꓒꓴ ꓠꓲ ꓠꓴ ꓗ ꓛꓲ ꓡꓳ ꓐꓬ ꓟ ꓡꓰ ꓐꓯ ꓤ ꓐꓯ ꓟꓯꓸ ꓡꓯ ꓟꓳ ꓟꓯꓸ ꓡꓯ ꓒꓳ ꓕꓲ ꓜꓲ ꓡꓱ ꓙꓳ ꓫꓵꓻ ꓙꓳ ꓝꓲ ꓟꓯꓸ ꓡꓯ ꓟꓳ ꓟꓯꓸ ꓡꓯ ꓒꓳ ꓕꓲ ꓜꓲ ꓡꓱ ꓠꓲ ꓠꓴ ꓢꓯꓼ ꓥꓳ ꓢꓲ ꓢꓲ ꓛꓲ ꓡꓱ ꓡꓰ ꓪꓴꓸ ꓒꓴ ꓒꓴ ꓡꓰ ꓒꓴ ꓟꓬ ꓢꓴ ꓡꓰ ꓟꓲ ꓟꓽ ꓘꓹ ꓠꓬꓲ ꓠꓬꓲ ꓗꓪ ꓐꓰ ꓞꓳ ꓙꓳ ꓢꓯꓸ ꓔꓬ ꓙꓰ꓿ꓟꓲ ꓠꓯ ꓬꓲ ꓡꓰ ꓗ ꓫꓵ ꓙꓳ ꓟ ꓐꓰ ꓕꓲ ꓡꓰ ꓪꓴ-ꓢ ꓐꓰ ꓢꓳ ꓤ ꓟꓲ ꓙꓰ ꓗꓪ ꓠꓲ ꓒꓴ ꓠꓲ ꓠꓴ ꓗ ꓛꓲ ꓡꓳ ꓐꓬ ꓟ ꓡꓰ ꓐꓯ ꓤ ꓐꓯ ꓟꓯꓸ ꓡꓯ ꓟꓳ ꓟꓯꓸ ꓡꓯ ꓒꓳ ꓕꓲ ꓜꓲ ꓡꓱ ꓙꓳ ꓫꓵꓻ ꓙꓳ ꓝꓲ ꓟꓯꓸ ꓡꓯ ꓟꓳ ꓟꓯꓸ ꓡꓯ ꓒꓳ ꓕꓲ ꓜꓲ ꓡꓱ ꓠꓲ ꓠꓴ ꓢꓯꓼ ꓥꓳ ꓢꓲ ꓢꓲ ꓛꓲ ꓡꓱ ꓡꓰ ꓪꓴꓸ ꓒꓴ ꓒꓴ ꓡꓰ ꓒꓵꓽ ꓟꓬ ꓢꓴ ꓡꓰ ꓟꓲ ꓟꓽ ꓘꓹ ꓠꓬꓲ ꓠꓬꓲ ꓗꓪ ꓐꓰ ꓞꓳ ꓙꓳ ꓢꓯꓸ ꓔꓬ ꓙꓰ꓿ ꓤ ꓫꓵꓸ ꓤ ꓘꓳ ꓣꓴ ꓟ ꓟ ꓬꓲ ꓗꓳ ꓒꓬꓱꓼ ꓡ ꓝꓲ꓿ ꓮ ꓘꓶ ꓠꓲ ꓘꓪ ꓫꓵ ꓪ ꓥ꓿ ꓮ ꓡꓲ ꓗꓹ ꓛꓲ ꓮ ꓡꓳ ꓑꓬꓱꓽ ꓢ ꓡꓳ꓿ ꓗꓹ ꓛꓲ ꓕꓲ ꓚ ꓠꓬ ꓑꓬꓱꓽ ꓟ ꓙꓬ ꓟ ꓦ ꓓꓽ ꓓ ꓙꓬ ꓥ꓿ ꓠꓲ ꓘꓪ ꓫꓵ ꓥ꓿ ꓟꓳꓼ ꓖꓳ ꓖ ꓖꓶ ꓡ ꓢꓴ ꓠꓬꓲ ꓫꓵ ꓔꓯ ꓟꓬ ꓘꓶ ꓐꓳ ꓟꓳ ꓥ꓿ ꓗꓷ ꓫꓸ ꓟꓳ ꓝꓮꓲ ꓡꓯꓼ ꓫꓵ ꓚ ꓢꓲ ꓠꓬꓲ ꓠꓬꓲ ꓛꓱꓽ ꓗꓪ ꓟ ꓮꓽ ꓐꓽ ꓟ ꓗꓪ ꓐꓰ ꓫꓸ ꓟꓳ ꓘꓶꓽˍ ꓐꓰ ꓑꓮꓲ ꓔꓯ ꓟꓴ ꓗꓳꓸ ꓙꓲꓽ ꓙꓳ ꓢꓲ ꓫꓸ ꓕꓱ ꓓꓳ ꓬꓲ ꓙꓲꓽ ꓬꓰ ꓥꓳ ꓥ꓿ ꓮꓽ ꓙꓵ ꓢꓴ ꓔꓯ ꓗꓷ ꓫꓸ ꓟꓳ ꓐꓳ ꓟꓳ ꓠꓲꓹ ꓟꓲ ꓕ ꓡ ꓕ ꓡ ꓢꓴ ꓮꓽ ꓬꓲꓼ ꓠꓬꓲ ꓤ ꓮꓽ ꓬꓲꓼ ꓠꓬꓲ ꓟ ꓪꓴ꓿ ꓮꓽ ꓫꓵ ꓐꓴ ꓓꓴ ꓥ ꓤ ꓡꓯꓼ ꓒꓯꓹ ꓝꓸ ꓑꓯꓹ ꓗꓪ ꓘꓶꓸ ꓖꓹ ꓛꓲ ꓡꓳ꓿ ꓬꓲꓻ ꓙ ꓔ ꓙ ꓢꓴ ꓠꓬꓲ ꓠꓸ ꓢꓴ ꓮꓽ ꓣꓳ ꓔꓯ ꓢꓯꓼ ꓖꓶ ꓢꓴ ꓟꓸ ꓒ ꓟꓸ ꓟ ꓪꓴ ꓟꓲꓽ ꓬꓲꓻ ꓙ ꓢꓴ ꓔ ꓙ ꓢꓴ ꓮꓽ ꓙꓵ ꓢꓴ ꓔꓯ ꓮꓽ ꓘꓶꓸ ꓫꓸ ꓟꓳ ꓫꓸ ꓟꓳ ꓠꓬ ꓐꓯ ꓖꓴ ꓟꓽ ꓓ꓿ ꓮꓽ ꓞꓲ ꓞꓲ ꓘꓶꓸ ꓫꓸ ꓟꓳ ꓥ꓿ ꓘꓶꓸ ꓫꓸ ꓟꓳ꓿ ꓡꓯꓼ ꓒꓯꓹ ꓝꓸ ꓪ ꓗꓷ ꓠꓬ ꓟꓲ ꓜꓽ ꓟꓽ ꓜꓽ ꓠꓬ ꓕꓯ ꓬꓲ ꓥ ꓒ ꓑꓲ ꓔꓲ ꓒꓲ ꓜꓽ ꓬꓲ ꓗꓲ ꓡꓳ ꓥ꓿ ꓬꓲ ꓪꓽ ꓪꓽ ꓡꓯꓽ ꓘꓳ ꓔ ꓐꓷ꓿ ꓮꓽ ꓙꓵ ꓛꓲ ꓞꓳ ꓟꓳꓽ ꓡꓯ ꓫꓸ ꓕꓱ ꓝꓲˍ ꓐꓯˍ ꓙꓳ ꓥ ꓜꓳꓽ ꓡꓰꓳ꓿ ꓢꓲ ꓣ ꓘꓶꓸ ꓫꓸ ꓟꓳ ꓥ ꓕꓱ ꓕꓲ ꓙꓵꓹ ꓗꓪ ꓣꓳꓽ ꓬꓲ ꓟꓶꓽ ꓗꓪ ꓑꓲꓸꓳ ꓥ꓿ ꓬꓲ ꓟꓶꓽ ꓗꓪ ꓑꓲꓸˍ ꓟ ꓑꓶꓸ ꓓꓴ ꓞꓳ ꓡꓯꓸ ꓪꓽ ꓡꓯꓸ ꓐꓴ ꓕꓱ ꓗꓪ ꓟꓬꓱꓽ ꓬꓰ ꓙ ꓢꓴ ꓔꓯ ꓟꓽ ꓕꓲ ꓘꓶꓽ ꓓꓰꓽ ꓠꓲꓹ ꓫꓵˍ ꓥ ꓦ꓿ ꓮ ꓣꓳ ꓞꓳ ꓡꓯꓸ ꓪꓽ ꓡꓯꓸ ꓐꓴ ꓠꓬ ꓟꓲꓽ ꓟꓽ ꓞꓽ ꓢꓴ ꓠꓬ ꓕꓱ ꓗꓪ ꓟꓬꓱꓽ ꓬꓰ ꓙ ꓠꓹ ꓟ ꓔꓯ ꓕꓲ ꓓꓰꓽˍ ꓥꓳ ꓥ꓿ ꓞꓳ ꓡꓯꓸ ꓪꓽ ꓡꓯꓸ ꓐꓴ ꓡꓯ ꓟꓸ ꓕꓲ ꓘꓶꓽ ꓮ ꓡꓲ ꓮ ꓟꓶ ꓠꓬ ꓜꓲꓽ ꓓꓴ ꓩꓴ ꓗꓷ ꓠꓹ ꓟ ꓐꓱ ꓶ ꓜꓽ ꓓꓴ ꓐꓱ ꓶ ꓟꓸ ꓒ ꓥꓪ ꓒꓲ-ꓡꓲ-ꓟꓷ ꓗꓪ ꓐꓰ ꓜꓲꓽ ꓓꓴ ꓠꓽ ꓡꓰˍ ꓟ ꓐꓰ ꓜꓽ ꓓꓴ ꓐꓱ ꓶ ꓪꓽ ꓘꓴ ꓙ ꓡꓯ꓿ ꓮꓸ ꓫꓵˍ ꓟꓲ ꓬꓲ ꓐ ꓡ ꓢꓴ ꓥꓪ ꓠꓴꓽ ꓐꓹ ꓐ ꓪꓴ-ꓢ ꓠꓴ ꓔꓯ ꓫꓸ ꓟꓴ꓿ ꓠꓬꓲ ꓟꓲ ꓮꓸ ꓓꓲꓽ ꓗꓹ ꓛꓲˍ ꓟ ꓠꓬꓲꓽ ꓟ ꓡ ꓞꓳ ꓝꓴꓲˍ ꓟ ꓑꓮꓲ ꓕꓱ ꓟ ꓠꓴ ꓣꓱꓽ ꓛꓰ ꓗꓪ ꓐꓰ ꓥꓪ ꓠꓴꓽ ꓕꓱ ꓡꓱ ꓝꓴꓲ ꓡꓯꓽ ꓘꓳ ꓟꓶ ꓡꓰ ꓢꓲ ꓠꓲ ꓗꓹ ꓛꓲ ꓠꓬꓲ ꓬꓲꓼ ꓤ ꓠꓬꓲ ꓤ ꓐꓴ ꓥ ꓟꓲ ꓮꓸ ꓓꓲꓽ ꓠꓲꓹ ꓒꓴ ꓠꓬꓲ ꓕꓱ ꓡꓱ ꓜꓲꓼ ꓪ ꓠꓬꓲ ꓫꓸ ꓟꓴ꓿ ꓠꓬꓲ ꓟꓲ ꓬꓰ ꓗꓷ ꓟ ꓕꓲ ꓫꓵꓽ ꓡꓰ ꓕꓲ ꓫꓵꓽ ꓗꓪ ꓐꓹ ꓐ ꓪꓴ-ꓢ ꓐꓲ ꓜꓲꓼ ꓡꓰ ꓗꓪ ꓛꓲ ꓠꓴ ꓡꓰ ꓶ ꓥꓳꓽ ꓙꓱꓽ ꓖꓴ ꓩꓴ ꓡꓯ꓿ ꓠꓬꓲ ꓟꓲ ꓑꓮꓲ ꓕꓱ ꓟ ꓡꓳꓹ ꓡ ꓗꓸ ꓠꓯ ꓟꓲ ꓠꓯ ꓗꓪ ꓫꓱꓸ ꓬꓰ ꓢꓲ ꓠꓲ ꓚꓳ ꓑꓳꓸ ꓡꓯꓼ ꓒꓯꓹ ꓝꓸ ꓓꓳ ꓡꓰ ꓗꓸ ꓠꓯ ꓜꓽ ꓜꓽ ꓠꓹ ꓟ ꓜꓽ ꓓꓴˍ ꓟꓲ ꓙꓽ ꓖꓶ ꓔ ꓐꓷ꓿ ꓐꓹ ꓐꓳ ꓙꓽ ꓖꓶ ꓔ ꓟ ꓐꓰ ꓕꓲ ꓡꓰ ꓜꓽ ꓢꓴ ꓓꓳ ꓢꓴ ꓮ ꓡꓲ ꓕꓲ ꓣꓳ ꓠꓯꓸꓼ ꓗꓪ ꓥ ꓟꓲ ꓖꓳ ꓓꓱꓽ ꓗꓪ ꓢꓯꓼ ꓪꓽ ꓬꓲ ꓫꓵꓼ ꓒꓬꓱꓼ ꓡ ꓢꓲ ꓧꓪ ꓧꓪ ꓓꓽ ꓓꓽ ꓪ ꓜꓲ ꓢꓯꓼ ꓙꓳ ꓡ ꓝꓲ꓿ ꓥꓪ ꓠꓴꓽ ꓔꓯ ꓫꓬꓹ ꓖꓶ ꓜꓽ ꓡ ꓢꓴ ꓖꓶ ꓜꓽ ꓖꓶ ꓓꓳ ꓡ ꓢꓴ ꓒꓴ ꓫꓵꓻ ꓓꓳ ꓬꓲ ꓫꓵꓹ ꓙꓵꓽ ꓖꓶ ꓜꓽ ꓖꓶ ꓓꓳ ꓡ ꓢꓴ ꓥ ꓕ ꓑꓳꓸ ꓗꓪ ꓖꓴ ꓡꓰ ꓟ ꓢꓶꓸ ꓟꓽ ꓞꓲ ꓠꓴ ꓶꓼ ꓤ ꓫꓱꓹ ꓤ ꓧꓳꓽ ꓖꓶ ꓡꓯ ꓫꓸ ꓟꓳ ꓐꓯ ꓖꓴ ꓟꓽ ꓓ꓿ ꓖꓳ ꓡꓱ ꓠꓬꓲ ꓕꓱ ꓗꓪ ꓑꓮꓲ ꓜꓽ ꓕꓱ ꓟ ꓗꓪ ꓕꓲ ꓠꓲꓹ ꓕꓲ ꓪꓺꓼ ꓜꓽ ꓪ ꓟ ꓡꓰ ꓐꓰ ꓕꓲ ꓡꓰ ꓮ ꓡꓲ ꓕꓲ ꓣꓳ ꓥ ꓟꓲ ꓠꓵꓻ ꓠꓲꓹ ꓠꓯꓸꓼ ꓗꓪ ꓶꓼ ꓤ ꓔꓶꓸ ꓠꓶꓽ ꓑ ꓕꓲ ꓔꓬ ꓢꓴ ꓥ ꓟꓲ ꓠꓲꓹ ꓡꓶꓽ ꓡꓯꓽ ꓘꓳˍ ꓟ ꓐꓰ ꓧꓳꓹ ꓡꓯꓽ ꓘꓳˍ ꓟ ꓠꓬ ꓕꓲ ꓠꓬꓲ ꓗꓸ ꓠꓯꓸ ꓕꓲ ꓠꓬꓲ ꓪꓴꓽ ꓡ ꓝꓲ ꓠꓴ ꓔꓯ ꓫꓸ ꓟꓳ꓿ ꓠꓬꓲꓸ ꓟꓲ ꓜꓲꓼ ꓓꓴ ꓙꓲꓹ ꓟꓳꓼ ꓡꓳ ꓧꓪ ꓧꓪ ꓗꓳꓹ ꓪ ꓠꓬꓲ ꓫꓸ ꓟꓳˍ ꓟ ꓐꓰ ꓜꓽ ꓠꓹ ꓟ ꓐꓱ ꓶ ꓮꓽ ꓙꓵ ꓓꓰꓽˍ ꓟ ꓠꓬ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿